ꓮꓽ ꓛꓵ ꓢꓴ ꓧꓪ ꓧꓪ ꓠꓬꓲꓸ ꓠꓬꓲ ꓫꓬꓼ ꓕꓳ ꓢꓳ ꓠꓹ ꓟ ꓚꓵ ꓗꓪ ꓣꓳ ꓦ ꓢꓰꓼ ꓟꓶ ꓠꓹ ꓟ ꓫꓬꓼ ꓕꓳ ꓬꓲ ꓝꓲ ꓔꓯ ꓐꓰ ꓟꓽ ꓖꓶ ꓡ ꓥꓳ꓿ 2 ꓘꓳ ꓡꓲ ꓔꓴ ꓕꓳ ꓶ 12 ꓕꓱ 10 ꓝꓲ ꓗꓪ ꓖꓳ ꓡꓱ ꓠꓬꓲ ꓙꓲ-ꓢꓴ ꓐꓱ ꓶ ꓢꓰꓼ ꓐꓹ ꓟ ꓗꓪ ꓫꓸ ꓔꓳ ꓫꓸ ꓒꓯꓼ ꓬꓰ ꓖꓶ ꓡ ꓟ ꓗꓪ ꓣꓱꓽ ꓟꓽ ꓡꓳꓼˍ ꓟ ꓗꓪ ꓗꓸ ꓧꓪꓹ ꓟ ꓐꓰ ꓠꓲꓹ ꓫꓸ ꓟꓬ ꓫꓸ ꓟ ꓗꓪ ꓥꓪ ꓠꓲꓹ ꓘꓪ ꓫꓵˍ ꓡꓳ꓿ ꓮ ꓡꓲꓳ ꓐꓰ ꓠꓬ ꓥꓪ ꓮ ꓕꓯ ꓢꓰꓼ ꓐꓹ ꓠꓬ ꓖꓳ ꓕꓯ ꓙꓲ-ꓢꓴ ꓠꓯꓸꓼ ꓗꓪ ꓢꓰꓼ ꓙꓳ ꓡ ꓡꓳ꓿ ꓬꓲ-ꓢ-ꓬ ꓕꓳ ꓶ 43 ꓕꓱ 1 ꓝꓲ ꓗꓪ ꓬ-ꓗꓴ ꓠꓴ ꓔꓯ ꓚꓰꓼ ꓢꓴ ꓬꓲ-ꓢꓷ-ꓡꓰꓳ ꓠꓴ ꓔꓯ ꓜꓰꓻ ꓢꓴ ꓪꓴ-ꓢ ꓡꓰ ꓕꓽ ꓙꓳ꓿ ꓥꓪ ꓡꓰ ꓠꓴ ꓪꓽ ꓔꓯ ꓙꓲꓻ ꓙ ꓥꓳ꓿ ꓥꓪ ꓡꓰ ꓟꓲ ꓞꓶꓻ ꓢꓲ ꓠꓴ ꓪꓽ ꓔꓯ ꓘꓴꓻ ꓗꓷ ꓠꓬꓲ ꓠꓴ ꓪꓽ ꓠꓽ ꓥꓪ ꓔꓯ ꓟꓽ ꓥꓳ꓿ ꓬꓳ-ꓦ ꓕꓳ ꓶ 6 ꓕꓱ 20 ꓝꓲ ꓗꓪ ꓪꓴ-ꓢ ꓡꓰ ꓬꓲ ꓪꓽ ꓔꓯ ꓥꓪ ꓥ ꓡꓳ ꓕꓽ ꓙꓳ ꓐꓯˍ ꓡꓳ꓿ ꓟꓴꓽ ꓗꓪ ꓕꓳ ꓶ 68 ꓕꓱ 35 ꓝꓲ ꓗꓪ ꓪꓴ-ꓢꓺꓳ ꓠꓴ ꓢꓲꓽ ꓫꓬ ꓖꓴ ꓗꓪ ꓥꓪ ꓠꓴꓽ ꓠꓬ ꓠꓴ ꓔꓯ ꓙꓳ ꓒꓴˍ ꓥꓳ꓿ ꓬꓲ-ꓢꓷ-ꓡꓰ ꓐꓴ ꓪꓴ-ꓢꓺꓳ ꓠꓴ ꓠꓬ ꓠꓴ ꓑ ꓫꓬꓼ ꓐꓴ ꓔꓯ ꓢꓯꓼ ꓐꓰ ꓪꓽ ꓠꓬꓲˍ ꓟ ꓖꓶˍ ꓡꓳ꓿ ꓪꓴ-ꓢ ꓔꓯ ꓫꓱꓸ ꓖꓶ꓿ ꓬꓲ ꓚꓰ ꓬꓲ ꓪꓴꓸ ꓕꓳ ꓶ 43 ꓕꓱ 23 ꓝꓲ ꓗꓪ ꓦꓲ ꓙꓲ-ꓢꓴ ꓡꓰ ꓕꓽ ꓙꓳ ꓠꓲꓹ ꓟ ꓪꓴꓽ ꓡꓰ ꓐꓰ ꓔꓬ ꓠꓴ ꓪꓽ ꓒꓴ ꓠꓬ ꓥꓪ ꓘꓳ ꓣꓴ ꓗꓷ ꓟ ꓥꓳ꓿ ꓠꓴ ꓪꓽ ꓐꓰ ꓠꓴ ꓐꓹ ꓐ ꓬꓲ ꓪꓴ-ꓢ ꓡꓰ ꓠꓴ ꓪꓽ ꓔꓯ ꓟꓴ ꓠꓴ ꓗꓪ ꓒꓴ ꓪꓴꓻ ꓧꓳꓽ ꓖꓶ ꓗꓷ ꓟ ꓥꓳ ꓐꓰ ꓢꓲ ꓢꓲ ꓟꓲꓽ ꓔꓯ ꓬꓲ ꓪꓽ ꓔꓬ ꓗꓪ ꓧꓳꓽ ꓓꓳ ꓡ ꓡꓳ꓿ ꓟ-ꓕꓲ ꓕꓳ ꓶ 10 ꓕꓱ 26 ꓝꓲ ꓗꓪ ꓖꓳ ꓡꓱ ꓠꓬꓲ ꓡ ꓞꓳ ꓔꓯ ꓕꓽ ꓙꓳ꓿ ꓮ ꓡꓲꓳ ꓐꓰ ꓠꓬ ꓑꓲꓸ ꓔ ꓟ ꓮꓸ ꓫꓵˍ ꓟꓲ ꓟꓳꓸ ꓖꓶ ꓓꓳ ꓡ ꓡꓳ꓿ ꓚꓲ ꓔ ꓟ ꓟꓲ ꓢꓷꓸ ꓡꓰˍ ꓥꓳ꓿ ꓟꓳꓽ ꓙꓲ ꓕꓳ ꓶ 31 ꓕꓱ 25 ꓝꓲ ꓗꓪ ꓪꓽ ꓠꓬꓲˍ ꓟ ꓐꓰ ꓙꓳ ꓒꓴꓽ ꓡ ꓟ ꓠꓬ ꓬꓲ ꓖꓪꓽ ꓓꓴ ꓥ ꓡꓳ꓿ ꓖꓳ ꓡꓱ ꓠꓬꓲ ꓬꓲ ꓠꓽ ꓡ ꓠꓹ ꓟ ꓦꓬꓼ ꓠꓬꓲ ꓐꓱ ꓶ ꓙꓽ ꓫꓸ ꓟꓽ ꓛꓵ꓿ ꓦꓲ-ꓐꓱ-ꓣꓴ ꓕꓳ ꓶ 4 ꓕꓱ 15 ꓝꓲ ꓗꓪ ꓮ ꓡꓲꓳ ꓐꓰ ꓠꓬ ꓣꓳ ꓙꓳˍ ꓟ ꓔꓲ ꓒ ꓓꓽ ꓟ ꓠꓽ ꓣꓳ ꓢꓰꓼ ꓐꓹ ꓟ ꓔꓯ ꓫꓱꓸ ꓤ ꓟꓽ ꓗꓴꓸ ꓟ ꓟꓽ ꓥ꓿ ꓬꓲ ꓠꓬ ꓮꓸ ꓫꓵ ꓗꓪˍ ꓟꓲ ꓣꓳˍ ꓐꓰ ꓕꓲ ꓡꓰ ꓝꓮꓲ ꓠꓬꓲ ꓟꓶ ꓢꓴ ꓥ ꓡꓳ꓿ ꓖꓳ ꓡꓱ ꓥ ꓟꓲ ꓬꓲ ꓠꓽ ꓝꓴꓲ ꓟꓽ ꓬꓰ ꓠꓬꓲ꓿ ꓡꓴꓽ ꓘꓹ ꓕꓳ ꓶ 12 ꓕꓱ 7 ꓝꓲ ꓗꓪ ꓠꓴ ꓪꓽ ꓪꓴꓸ ꓞꓳꓯꓼ ꓟꓲ ꓮꓽ ꓙꓵ ꓵ ꓔ ꓠꓬꓲ ꓙꓳ ꓟꓽ ꓛꓵ꓿ ꓮ ꓡꓲꓳ ꓐꓰ ꓠꓬ ꓠꓴ ꓪꓽ ꓠꓽ ꓠꓬꓲꓸ ꓛꓰꓽ ꓡꓰ ꓮꓽ ꓟꓬꓹ ꓟ ꓢꓶꓸ ꓟꓽ ꓞꓲꓽ ꓒꓴꓽˍ ꓡꓳ꓿ ꓣꓳ-ꓟ ꯊꓳꓼ ꓶ 8 ꓕꓱ 13 ꓝꓲ ꓗꓪ ꓮ ꓡꓲꓳ ꓐꓰ ꓠꓬ ꓧꓪꓽ ꓠꓲꓹ ꓡꓶꓽ ꓔꓯ ꓛꓳ ꓢꓲ ꓞꓳ ꓙꓳ ꓔꓬ ꓠꓬ ꓠꓴ ꓪꓽ ꓠꓽ ꓫꓵꓻ ꓠ ꓗꓹ ꓡꓳ꓿ ꓖꓳ ꓡꓱ ꓥ ꓟꓲ ꓢꓲꓽ ꓫꓬ ꓟ ꓦ ꓗꓪ ꓐꓰ ꓧꓪꓽ ꓠꓲꓹ ꓡꓶꓽ ꓡꓰ ꓬꓲ ꓓꓳ ꓡ ꓝꓲˍ ꓟ ꓟꓽ ꓙꓲ ꓟꓽ ꓜꓳꓽ ꓟ ꓔꓯ ꓫꓵꓻ ꓝꓲˍ ꓕꓯ ꓠꓽ ꓠꓴ ꓪꓽ ꓠꓬ ꓢꓰꓸ ꓔꓬ ꓟꓶˍ ꓥꓳ꓿ ꓬꓰ-ꓡꓲ-ꓟꓲ ꓕꓳ ꓶ 46 ꓕꓱ 28 ꓝꓲ ꓗꓪ ꓥꓪ ꓛꓳ ꓑꓸ ꓬ-ꓗꓴ ꓕꓽ ꓙꓳ꓿ ꓮ ꓡꓲꓳ ꓐꓰ ꓠꓬ ꓥꓪ ꓠꓽ ꓠꓴˍ ꓐꓰ ꓔꓬ ꓡꓳ꓿ ꓥꓪ ꓡꓰ ꓠꓴ ꓔꓯ ꓗꓽ ꓒꓬꓱꓽ ꓔ ꓟ ꓟꓴꓽ ꓥ ꓔ ꓑꓳ ꓢꓴ ꓔꓯ ꓛꓳ ꓙꓲ ꓡꓰ ꓝꓲˍ ꓡꓳ꓿ ꓖꓳ ꓡꓱ ꓥ ꓟꓲ ꓟꓴꓽ ꓔꓯ ꓠꓽ ꓟꓽ ꓛꓳ ꓙꓲ ꓡꓰ ꓝꓲ꓿ ꓥꓪ ꓠꓬ ꓠꓴ ꓔꓯˍ ꓟꓲ ꓟꓸ ꓚ ꓠ ꓗꓹ ꓟ ꓟꓬꓽ ꓛꓲ ꓟꓽ ꓚ ꓥꓳ꓿ ꓮ ꓡꓲ ꓥ ꓟꓲ ꓠꓴ ꓔꓯ ꓛꓬꓻ ꓒꓴꓽ ꓟꓽ ꓖꓶ ꓟꓽ ꓬꓰ꓿ ꓕꓱ ꓟ ꓠꓬ ꓪꓴ-ꓢ ꓥꓪ ꓐꓯ ꓘꓶ ꓥꓳ ꓐꓯˍ ꓡꓳ꓿ ꓠꓽ ꓡꓳ ꓘꓳ ꓣꓴ ꓢ ꓙꓲ ꓕꓯ ꓬꓰ ꓗꓷ ꓫ ꓟꓳ꓿ ꓐꓯ ꓡꓴ ꓬꓰ ꓟ ꓫꓬꓹ ꓔꓳ ꓝꓲ ꓗꓪ ꓐꓰ ꓢꓰꓼ ꓪꓽ ꓬꓲ ꓝꓴ ꓬꓲ ꓡꓯ꓿